ꓮꓽ ꓙꓵ ꓢꓴ ꓧꓪ ꓧꓪ ꓠꓬꓲꓸ ꓠꓬꓲ ꓟ ꓓꓳꓽ ꓔꓯ ꓮ ꓣꓳ ꓡꓰ ꓢꓴ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓔꓲ ꓒ ꓪ ꓔꓲ ꓡꓰ ꓟꓴꓽ ꓘꓴ ꓚꓱꓹ ꓔꓲ ꓟꓴ ꓡꓺꓳ ꓔ ꓓꓴ ꓢꓰ ꓠꓬꓲ ꓕꓱ ꓔꓯ ꓢꓲ ꓦ ꓟ ꓡꓲ ꓠꓬꓲ ꓕꓯ ꓐꓰ ꓐꓶ ꓓꓴ ꓥ ꓟ ꓓꓳ꓿ ꓓꓳꓽ ꓫꓵꓽ ꓠꓬꓲ ꓠꓬ ꓟꓬ ꓪꓽ ꓓꓲ ꓗꓳ ꓗꓷ ꓣꓲ ꓮ ꓫꓸ ꓟꓳ ꓓꓴ ꓙ ꓖꓴ ꓓ ꓐ ꓡꓲ ꓔ ꓖꓴ ꓗꓪ ꓟꓳ ꓓꓳ ꓮ ꓟꓬ ꓙꓲ ꓟ ꓙꓲ ꓞꓲ ꓔꓬ ꓟ ꓓꓳ꓿ ꓓꓳꓽ ꓫꓵꓽ ꓢ ꓠꓬ ꓢꓴ ꓐꓽ ꓐꓴ ꓗꓪ ꓪꓴꓽ ꓓꓲ ꓡꓳ ꓓꓰ ꓐꓴ ꓓꓴ ꓤ ꓟꓲ ꓮ ꓟꓬ ꓐꓬ ꓡꓰ ꓟ ꓓꓳ꓿ ꓓꓳꓽ ꓫꓵꓽ ꓐꓴ ꓔꓯ ꓝꓸ ꓢꓲ ꓐꓰ ꓐꓶ ꓩꓴ ꓡ ꓥꓳ꓿ ꓔꓲ ꓒ ꓪ ꓔꓲ ꓠꓬ ꓟꓴ ꓘꓴ ꓮ ꓐꓲ ꓦꓬꓼ ꓠꓬꓲ ꓚꓱꓹ ꓔꓲ ꓟꓴ ꓡꓺꓳ ꓔ ꓓꓴ ꓢꓰ ꓠꓬꓲ ꓕꓱ ꓔꓯ ꓞꓲ ꓦ ꓟ ꓡꓲ ꓠꓬꓲ ꓢꓰꓽ ꓩ-ꓣ-ꓢꓲ ꓮ-ꓢꓲ-ꓢꓲ ꓑꓮꓲ ꓦꓬꓼ ꓠꓬꓲ ꓕꓯ ꓐꓰ ꓐꓶ ꓓꓴ ꓥꓳ ꓐꓰ ꓢꓷ ꓪ ꓡꓳ꓿ ꓔꓲ ꓒ ꓪ ꓔꓲ ꓠꓬ ꓪꓴ-ꓢ ꓡꓰ ꓚꓰꓼ ꓔ ꓟ ꓮꓽ ꓙꓵ ꓔꓯ ꓠꓬꓲ ꓙ ꓡꓳꓸ ꓙ ꓢꓲ ꓤ ꓟꓶ ꓠꓹ ꓟ ꓐꓱ ꓶ ꓟꓴ ꓗꓴꓸ ꓓꓴ ꓓꓴ ꓪꓽ ꓘꓴˍ ꓟ ꓦꓬꓼ ꓠꓬꓲ ꓗꓴꓸ ꓦ ꓕꓲ ꓠꓬꓲ ꓗꓪ ꓐꓰ ꓞꓲ ꓦ ꓡꓲ ꓠꓬꓲ ꓗꓪ ꓛꓲ ꓔꓱꓹˍ ꓟ ꓐꓰ ꓢꓲ ꓡꓲ ꓗꓸ ꓛꓲ ꓓꓴ ꓡꓴ ꓖꓶ ꓡꓰ ꓐꓰ ꓐꓯˍ ꓟ ꓬꓲ ꓕꓲ ꓟꓴ ꓐꓰ ꓪꓽ ꓘꓴ ꓠꓹ ꓟ ꓥꓳ꓿ ꓖꓳ ꓕꓲ ꓠꓬꓲ ꓕꓯ ꓟꓴ ꓘꓴ ꓮ ꓐꓲ ꓦꓬꓼ ꓠꓬꓲ ꓚꓱꓹ ꓔꓲ ꓟꓴ ꓡꓺꓳ ꓔ ꓓꓴ ꓢꓰ ꓠꓬꓲ ꓕꓱ ꓔꓯ ꓐꓰ ꓐꓶ ꓓꓴ ꓥꓳ꓿ ꓠꓲꓹ ꓠꓴ ꓟ ꓬꓲꓼ ꓤ ꓠꓬꓲ ꓤ ꓐꓴ ꓪꓴ-ꓢ ꓗꓪ ꓐꓰ ꓡꓰ ꓫꓴ ꓖꓶ ꓔ ꓟ ꓪꓴ-ꓢ ꓡꓰ ꓚꓰꓼ ꓔ ꓟ ꓮꓽ ꓙꓵ ꓔꓯ ꓣꓳ ꓠꓴ ꓠꓲꓹ ꓗꓪ ꓐꓰ ꓡꓳꓸ ꓙ ꓠꓬꓲ ꓙ ꓢꓲ ꓤ ꓟꓳ ꓓꓴ ꓬꓲꓼ ꓡꓰ ꓐꓰ ꓔꓲ ꓒ ꓪ ꓔꓲ ꓡꓰ ꓐꓰ ꓔ ꓡꓳ꓿ ꓝꓮꓲ ꓟꓴ ꓘꓴ ꓒꓳꓹ ꓡꓴ ꓔ ꓟ ꓐꓴ ꓓꓴ ꓫꓸ ꓓꓴ ꓟꓴ ꓓꓴ ꓔꓳꓹ ꓞꓳ ꓔꓬ ꓢꓴ ꓐꓰ ꓕꓲ ꓪꓺꓼ ꓔꓬ ꓢꓲ ꓢꓲ ꓡꓲ ꓗꓳ ꓓꓴ ꓗꓷ ꓔꓬ ꓟ ꓗꓴꓷꓼ ꓫꓵꓽ ꓪꓴꓻ ꓥ ꓟꓲ ꓫꓬꓻ ꓡꓲ ꓠꓹ ꓟ ꓢꓲ ꓡꓲ ꓠꓹ ꓟ ꓐꓱ ꓶ ꓢꓰꓼ ꓕꓳ ꓠꓹ ꓟ ꓥꓳ꓿ ꓪꓽ ꓘꓪ ꓟꓯꓼ ꓐꓰ ꓟꓬꓱꓽ ꓗꓪ ꓐꓰ ꓢꓰꓼ ꓕꓳ ꓠꓹ ꓟ ꓮꓽ ꓙꓵ ꓔꓯ ꓘꓪ ꓥꓳ ꓐꓰ ꓔꓲ ꓒ ꓪ ꓔꓲ ꓡꓰ ꓐꓰ ꓔ ꓡꓳ꓿ ꓗꓷ ꓬꓲ ꓗꓴꓷꓼ ꓫꓵꓽ ꓗꓪ ꓔꓬ ꓟ ꓟꓬꓽ ꓪꓴꓽ ꓓꓰ ꓗꓳ ꓗꓷ ꓮ ꓫꓸ ꓟꓳ ꓓꓳ ꓙ ꓖꓴ ꓓ ꓙꓱ ꓟ ꓗꓪ ꓟꓶ ꓦ ꓮ ꓘꓶꓸ ꓦ ꓢꓲ ꓪꓽ ꓜꓴꓽ ꓬꓲꓻ ꓙꓰ ꓧꓪ ꓟ ꓐꓶ ꓓꓴ ꓡꓳ ꓧꓳꓹ ꓧꓪ ꓟ ꓔꓶ ꓗꓪ ꓙꓳ ꓙꓲ ꓢꓴ ꓐꓴ ꓡꓰ ꓕꓲ ꓑꓹ ꓤ ꓙꓲ ꓢ ꓡꓰ ꓠꓹ ꓟ ꓐꓱ ꓶ ꓔ ꓖꓴ ꓫꓬꓹ ꓖꓶ ꓔ ꓟ ꓥꓳ꓿ ꓕꓱ ꓡꓱ ꓔ ꓖꓴ ꓫꓬꓹ ꓖꓶ ꓔ ꓥ ꓟꓲ ꓮ ꓠꓶ ꓣꓳ ꓟ ꓐꓶ ꓓꓴ ꓙꓲ ꓔꓬ ꓟ ꓟꓳꓻ ꓓꓳ ꓮ ꓟꓬ ꓙꓲ ꓟ ꓢ ꓞꓲ ꓡꓲ ꓔꓬ ꓟ ꓥꓳ ꓐꓰ ꓟꓳꓻ ꓓꓳ ꓫꓵꓸ ꓒ ꓕꓲ ꓣꓳ ꓗꓪ ꓐꓰ ꓢꓷ ꓪ ꓡꓳ꓿ ꓙꓲ ꓪꓽ ꓙꓲ ꓢꓴ ꓐꓴ ꓡꓰ ꓙꓲ ꓟ ꓟꓳꓻ ꓓꓳ 10 ꓟ 15 ꓟ ꓕꓲ ꓧꓪ ꓡ ꓡ ꓟ ꓟꓳꓻ ꓓꓳ 10 ꓟ 15 ꓟ ꓕꓲ ꓧꓪ ꓙꓲ ꓝꓲ ꓟ ꓥꓳ꓿ ꓶꓻ ꓤ ꓙꓲ ꓟꓳꓻ ꓓꓳ ꓕꓲ ꓧꓪ ꓦꓲ ꓟꓳꓻ ꓓꓳ ꓕꓲ ꓧꓪ ꓞꓳ ꓤ ꓙꓲ ꓟꓳꓻ ꓓꓳ ꓕꓱ ꓡꓱ ꓬꓲ ꓫꓴꓸ ꓫꓴ ꓙꓲ ꓢꓲ ꓡ ꓠꓬ ꓟꓬꓽ ꓠꓬꓲ ꓙꓬ ꓡꓳ꓿ ꓮ ꓟꓶ ꓠꓬ ꓮꓽ ꓙꓵ ꓕꓲ ꓫꓳꓹ ꓗꓷ ꓡꓰ ꓠꓬ ꓬꓲ ꓙꓬ ꓮꓽ ꓘꓶꓸ ꓟꓳꓻ ꓫꓵꓻ ꓡꓳ ꓐꓰ ꓚ ꓫꓵꓽ ꓢꓲ ꓕꓲ ꓣꓳ ꓡꓰ ꓐꓰ ꓔ ꓡꓳ ꓐꓰ ꓢꓷ ꓪ ꓡꓳ꓿ ꓡꓳ ꓬꓲ ꓟ ꓙꓲ ꓗꓪ ꓦꓯꓸ ꓑꓶꓽ ꓐꓶ ꓓꓴ ꓫꓸ ꓓꓴ ꓔꓳꓹ ꓜꓳꓽ ꓡꓰ ꓟ ꓢꓲ ꓟꓽ ꓐꓴ ꓗꓪ ꓕꓲ ꓕꓲ ꓗꓳ ꓥ ꓟꓲ ꓐꓶꓽ ꓓꓲ ꓡꓳꓸ ꓓꓰ ꓐꓶ ꓓꓴ ꓤ ꓟꓲ ꓮꓽ ꓟꓬꓹ ꓐꓬ ꓡꓰ ꓓꓴ ꓗꓷ ꓡꓰ ꓡꓳ ꓐꓰ ꓢꓷ ꓪ ꓡꓳ꓿ ꓢ ꓦ ꓛꓲ ꓡꓰ ꓡꓳꓸ ꓡꓲ ꓢꓲ ꓟ ꓤ ꓟꓲ ꓠꓬ ꓐꓶꓽ ꓓꓲ ꓡꓳꓸ ꓓꓰ ꓐꓶ ꓓꓴ ꓐꓬ ꓡꓰ ꓢꓲ ꓕꓱ ꓕꓲ ꓘꓳꓼ ꓟ ꓠꓬ ꓢꓴ ꓐꓽ ꓐꓴ ꓡꓳ ꓐꓰ ꓘꓴ ꓗꓪ ꓜꓻ ꓟꓲ 70% ꓛꓲ ꓐꓬ ꓡꓰ ꓓꓳ ꓗꓷ ꓡꓰꓳ ꓐꓰ ꓘꓹ ꓗꓷ ꓬꓰ ꓗꓪ ꓐꓰ ꓘꓹ ꓢꓴ ꓕꓲ ꓣꓳ ꓡꓰ The 74 Media ꓔꓯ ꓐꓰ ꓔ ꓡꓳ꓿ ꓕꓱ ꓐꓶꓽ ꓓꓲ ꓡꓳ ꓓꓰ ꓠꓬ ꓜꓽ ꓜꓲꓽ ꓔꓯ ꓡꓰ ꓟꓽ ꓞꓲ ꓦ ꓟꓲ ꓗꓪ ꓔꓶ ꓔ ꓟ ꓜꓽ ꓫꓵ ꓜꓽ ꓙꓲꓽ ꓔꓯ ꓥ ꓟꓲ ꓐꓬ ꓡꓰ ꓝꓲˍ ꓟ ꓥꓳ꓿ ꓞꓳ ꓘꓹ ꓢꓴ ꓬꓲꓻ ꓤ ꓔꓶ ꓤ ꓟ ꓔꓯ ꓕꓲ ꓘꓳꓼ ꓡꓰ ꓕꓲ ꓘꓳꓼ ꓐꓶꓽ ꓓꓲ ꓡꓳ ꓓꓰ ꓐꓶ ꓓꓴ ꓐꓬ ꓡꓰ ꓓꓳ ꓗꓷ ꓡꓰ ꓢꓲ ꓫꓸ ꓔꓬ ꓟ ꓔꓳ ꓜꓳꓽ ꓔꓬ ꓟ ꓥꓳ꓿ ꓮ ꓟꓶ ꓠꓬ ꓮꓸ ꓫꓵ ꓒꓴ ꓥ ꓟꓲ ꓓꓰ ꓔꓬ ꓟ ꓪꓴꓸ ꓠꓬꓲ ꓮꓽ ꓘꓶꓸ ꓫꓸ ꓓꓴ ꓔꓳ ꓜꓳꓽ ꓔꓬ ꓟ ꓐꓶ ꓓꓴ ꓮꓸ ꓫꓵ ꓟꓬꓱꓽ ꓔꓯ ꓥ ꓟꓲ ꓮꓽ ꓙꓵ ꓬꓲꓻ ꓢꓲ ꓬꓲꓻ ꓙꓰ ꓡꓳ ꓗꓪ ꓫꓵꓻ ꓚꓴ ꓢꓲ ꓜꓽ ꓓꓴ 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 ꓐꓱ ꓬꓲꓻ ꓤ ꓧꓪ ꓤ ꓔꓬ ꓟ ꓥꓳ꓿ ꓬꓲ ꓪꓽ ꓠꓬ ꓦ ꓟꓲ ꓔꓯ ꓡꓰ ꓟꓬꓽ ꓠꓬꓲ ꓬꓲꓻ ꓤ ꓔꓬ ꓟ ꓐꓶ ꓓꓴ ꓮ ꓟꓶ ꓡꓰ ꓐꓰ ꓔꓶ ꓔ ꓟ ꓤ ꓫꓵꓽ ꓤ ꓙꓵꓽ ꓔꓯ ꓐꓶꓽ ꓓꓲ ꓡꓳ ꓓꓰ ꓡꓰ ꓐꓬ ꓡꓰ ꓓꓳ ꓗꓷ ꓡꓰ ꓠꓬ ꓫꓸ ꓓꓴ ꓗꓷ ꓡꓰ ꓡꓳ ꓐꓰ ꓢꓷ ꓪ ꓡꓳ꓿ ꓠꓽ ꓠꓹ ꓢꓰꓼ ꓖꓶ ꓢꓴ ꓮꓽ ꓙꓵ ꓔꓯ ꓮꓽ ꓘꓶꓸ ꓫꓸ ꓟꓳ꓿ ꓥꓪ ꓠꓬ ꓢꓲ-ꓢꓲ-ꓡꓲ-ꓬ ꓮꓽ ꓓꓴ ꓥ ꓡꓳ꓿